ꓠꓲꓹ ꓟ ꓦꓶꓻ ꓠꓬ ꓕꓲ ꓪꓽ ꓡꓰ ꓦꓶ ꓠꓬꓲ ꓪꓽ ꓕꓽ ꓦꓶ ꓛꓲ ꓒꓯꓹ ꓐꓴ ꓕꓲ ꓕꓲ ꓟ ꓟ ꓠꓬ ꓕꓲ ꓕꓲ ꓟ ꓛꓲ ꓥ ꓪꓴꓸ ꓢ ꓢ ꓛꓲ ꓥ ꓥ ꓪꓴꓸ-ꓢ ꓔꓯ ꓕꓲ ꓚ ꓟꓳ ꓥ꓿ ꓕꓲ ꓟ ꓮꓽ ꓗꓷ ꓟꓽ ꓕꓳ ꓣꓳ ꓠꓹ ꓟ ꓐꓴ ꓪꓴꓸ-ꓢ ꓔꓯ ꓣꓳ ꓣꓳ ꓢꓴ ꓠꓹ ꓡꓰ ꓬꓲ ꓫꓬꓼ ꓟꓽ ꓬꓲ ꓢꓴ ꓐꓴ ꓟꓽ ꓐꓴ ꓙ ꓮꓸ ꓫꓵ ꓐꓴ ꓣꓳ ꓕꓲ ꓦꓲ ꓡ ꓞꓳ ꓐꓯ ꓠꓬ ꓢꓲ ꓒꓽ ꓬꓰ-ꓢꓴ ꓬꓲ ꓟꓲ ꓓꓳꓽ ꓐꓳ ꓪꓴꓸ-ꓢ ꓬꓲ ꓟꓲ ꓓꓳꓽ ꓐꓳ ꓐꓯ ꓢꓲ ꓠꓲ ꓬꓲ ꓐꓲ ꓙ ꓡꓯꓽ ꓐꓳ ꓓꓴ ꓡꓰ ꓡꓳ ꓬꓲ ꓕꓲ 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 ꓟ ꓛꓲ ꓕꓲ ꓕꓲ ꓥ ꓐꓯ ꓠꓽ ꓣꓳ ꓡꓲ ꓢꓲ ꓕꓲ ꓗꓪ ꓘꓶꓸ ꓐꓯ ꓠꓽ ꓖꓳ ꓕꓲ ꓠꓬꓲ ꓪꓽ ꓠꓬ ꓪꓽ ꓫꓬꓹ ꓟꓳ ꓥ꓿ ꓮ ꓡꓲꓳ ꓠꓴ ꓦꓲ ꓢꓲ ꓟ ꓔꓯ ꓠꓴ ꓡꓯ ꓪ ꓠꓬꓲ ꓠꓹ ꓟ ꓐꓯ ꓠꓬꓲ ꓪ ꓟꓽ ꓐꓯ ꓠꓬꓲ ꓐꓯ ꓐꓳ ꓢꓲ ꓦ ꓕꓲ ꓫꓵꓽ ꓛꓲ ꓓꓴ ꓛꓲ ꓓꓴ ꓮ ꓡꓲ ꓠꓴ ꓡꓯ ꓟ ꓠꓬꓲ ꓟꓳ ꓕꓲ ꓪꓽ ꓟ ꓛꓲ ꓞꓳ ꓐꓯ ꓫꓵ ꓐꓯ ꓟꓲ ꓛꓲ ꓡ ꓥ ꓬꓲ ꓢꓲ ꓟꓴ ꓡ ꓐꓯ ꓫꓵ ꓟꓽ ꓓ ꓟ ꓤ ꓟꓶ ꓤ ꓟ ꓔꓯ ꓕꓲ ꓘꓶꓽ ꓠ ꓠꓬꓲ ꓐꓯ ꓢꓲ ꓟꓴ ꓡ ꓐꓯ ꓫꓵ ꓛꓲ ꓟꓴ ꓛꓲ ꓢꓴ ꓐꓯ ꓠꓲꓹ ꓫꓵ ꓟ ꓫꓵ ꓕꓲ ꓘꓶꓽ ꓐꓯ ꓠꓲꓹ ꓫꓵ ꓐꓯ ꓕꓲ ꓟꓲ ꓠꓯ ꓡꓱꓸꓼ ꓗꓪ ꓟꓪ ꓓꓰ ꓦ ꓡꓱ ꓗꓪ ꓟ ꓛꓳꓽ ꓒꓯꓹ ꓕꓲ ꓠꓬꓲ ꓮꓸ ꓫꓵ my best friend ꓟꓳꓻ ꓠꓬꓲ ꓪꓽ ꓟ ꓠꓬ best friend ꓒꓬꓱꓼ ꓪ ꓠꓬ ꓟ ꓐꓴ ꓕꓲ ꓠꓬꓲ ꓡꓰ ꓕꓲ ꓠꓬꓲ ꓪꓽ ꓘꓴ ꓠꓬ ꓪꓽ ꓠꓬꓲ ꓫꓵꓸ ꓢꓴ ꓟ ꓠꓬ ꓟꓪ ꓠꓬꓲ ꓟ ꓪ ꓟꓽ ꓢ ꓪ ꓠꓬ ꓟꓪ ꓫꓵꓻ ꓪ ꓠꓬ ꓕꓲ ꓠꓬꓲ ꓟꓽ ꓢꓲ ꓪꓽ ꓢꓳ ꓪꓴꓽ ꓛꓬ ꓢꓲ ꓠꓬꓲ ꓟꓪ ꓠꓬꓲ ꓪꓽ ꓟ ꓠꓬ ꓢꓲ ꓒꓽ ꓐꓬ ꓗꓪ ꓢꓲ ꓡꓬ ꓟ ꓙꓳ ꓢꓲ ꓦ ꓡꓱ ꓐꓳ ꓟ ꓙꓳ ꓢꓲ ꓠꓬꓲ ꓠꓲꓹ ꓟ ꓫꓬ ꓟ ꓙꓳ ꓢꓲ ꓠꓬꓲ ꓪꓴ-ꓢ ꓟꓲ ꓓꓳꓽ ꓠꓬ ꓟꓪ ꓠꓬꓲ ꓕꓲ ꓠꓬꓲ ꓗꓪ ꓐꓰ ꓗꓴ ꓗꓴ ꓓꓳ ꓙꓰ ꓢꓲ ꓠꓬꓲ ꓪꓴ-ꓢ ꓮ ꓡꓲ ꓠꓬꓲ ꓓꓳꓽ ꓪꓴ ꓢꓲ ꓟꓪ ꓠꓬꓲ ꓢꓲ ꓡꓲ ꓟ ꓟꓽ ꓞꓲ ꓡꓯ ꓣꓳ ꓓꓰꓽ ꓪ ꓟ ꓥꓪ ꓠꓴꓽ ꓥ ꓟꓲ ꓠꓲꓹ ꓡꓰ ꓓꓰꓽ ꓙ ꓟ ꓥꓪ ꓠꓬ ꓟꓲ ꓠꓴ ꓪꓽ ꓗꓷ ꓡꓰ ꓠꓬ ꓟꓳꓸ ꓫꓵꓸ ꓫꓵꓸ ꓐꓰ ꓗꓹ ꓛꓲ ꓛꓲ ꓐꓰ ꓢꓯꓼ ꓙꓴ ꓙꓴ ꓐꓰ ꓔꓬ ꓟꓶ ꓢꓲ ꓪꓴꓸ ꓢꓲ ꓪꓴꓸ ꓢꓲ ꓫꓵꓸ ꓤ ꓔꓯ ꓪꓴꓸ ꓓꓴ ꓙꓽ ꓢꓲ ꓠꓲꓹ ꓡꓰ ꓛꓱꓽ ꓟ ꓔꓯ ꓗꓪ ꓫꓬꓼ ꓛꓳ ꓐꓰ ꓥ꓿ ꓮ ꓟꓶ ꓠꓬ ꓪꓽ ꓕꓲ ꓟ ꓘꓴ ꓙꓴ ꓢꓲ ꓠꓬꓲ ꓪꓴ-ꓢ ꓔꓯ ꓟꓲ ꓔꓬ ꓥꓳ꓿ ꓕꓲ ꓐꓱ ꓐꓯ ꓠꓬ ꓪꓴꓽ ꓙꓱꓽ ꓐꓯˍ ꓟ ꓪꓴꓽ ꓟꓳ ꓙꓱ ꓟ ꓣꓳ ꓮꓽ ꓘꓶꓸ ꓪꓽ ꓙꓬ ꓫꓵꓽ ꓕꓲ ꓘꓹ ꓥꓳ꓿ ꓖꓳ ꓡꓱ ꓟꓲ ꓕꓱ ꓕꓲ ꓑꓹ ꓗꓪ ꓠꓬ ꓬꓲ ꓪꓽ ꓖꓳ ꓡꓱ ꓠꓬꓲ ꓔ ꓥ ꓠꓬꓲ ꓔ ꓢꓲ ꓘꓳ ꓣꓴ ꓟ ꓠꓬ ꓠꓬꓲ ꓔ ꓕꓲ ꓛꓳꓽ ꓗꓪ ꓘꓳ ꓣꓴ ꓟ ꓥ꓿ ꓖꓳ ꓡꓱ ꓠꓬꓲ ꓐꓯ ꓠꓲꓹ ꓫꓵˍ ꓟ ꓬꓲ ꓪꓽ ꓙꓵ ꓢꓴ ꓔꓴ ꓢꓲ ꓠꓬꓲ ꓪꓽ ꓠꓬ ꓥꓪ ꓘꓴ ꓥꓳ ꓥ꓿ ꓖꓳ ꓡꓱ ꓟꓲ ꓠꓴ ꓪꓽ ꓥ ꓠꓲ ꓬꓲ ꓪꓽ ꓐꓱ ꓶ ꓫꓵꓽ ꓕꓲ ꓟ ꓕꓲ ꓙꓽ ꓛꓲ ꓡ꓿ ꓪꓴ-ꓢ ꓠꓯꓸ ꓫꓵꓽ ꓕꓲ ꓟ ꓕꓲ ꓙꓽ ꓠ ꓔ ꓫꓸ ꓟꓳ ꓐꓯ ꓟ ꓧꓶ ꓐꓯ ꓪ ꓛꓲ ꓔꓬ ꓟ ꓡꓰ ꓙꓳ ꓙꓳ ꓟ ꓥ ꓙꓳ ꓐꓯ ꓓꓳ꓿ Thank you ꓟ ꓙꓳ ꓙꓰ ꓠꓬ please give me, give me ꓥ꓿ ꓪ ꓡꓯ ꓟ ꓡꓯ ꓟ ꓡꓯ ꓐꓯ ꓟ ꓡꓰ ꓧꓶ ꓟ ꓥ ꓪ ꓪꓴ-ꓢ ꓐꓯ ꓕꓯ ꓗꓪ ꓕꓱ ꓣꓳ ꓟ ꓠꓬꓲ ꓠꓲ ꓙꓳ ꓢꓲ ꓠꓬꓲ ꓪꓴ-ꓢ ꓟꓶ ꓕꓯ ꓗꓪ ꓬꓲ ꓤ ꓪꓴ ꓟꓶ ꓕꓯ ꓗꓪ ꓐꓯ ꓞꓲ ꓡꓯ ꓘꓪ ꓟ ꓬꓲ ꓫꓵ ꓕꓱ ꓡꓱ ꓙꓳ ꓠꓬꓲ ꓮꓸ ꓫꓵ ꓟ ꓥ ꓥ ꓡꓰ ꓐꓳ ꓗꓪ ꓐꓰ ꓐꓳ ꓕꓴ ꓢꓲ ꓠꓬꓲ ꓪꓽ ꓕꓱ ꓡꓱ ꓟ ꓘꓳ ꓢꓲ ꓬꓲ ꓪꓽ ꓐꓱ ꓠꓬꓲ ꓓꓰ ꓓꓴ ꓡꓯ ꓠꓲ ꓐꓱ ꓐꓱ ꓡ ꓡ ꓟ ꓦꓬꓼ ꓠꓬꓲ ꓐꓱ ꓕꓱ ꓡꓱ ꓓꓰ ꓓꓴ ꓥꓳ꓿ ꓪꓽ ꓙꓲ ꓢꓴ ꓔꓴ ꓗꓷ ꓡꓯ ꓪꓽ ꓠꓬ ꓕꓱ ꓗꓪ ꓐꓰ ꓘꓴ ꓖꓶ ꓟꓳ ꓥ꓿ ꓕꓱ ꓗꓪ ꓐꓰ ꓘꓴ ꓖꓶ ꓢꓲ ꓬꓲ ꓪꓽ ꓐꓱ ꓕꓱ ꓡꓱ ꓥꓪ ꓐꓯ ꓥꓪ ꓗꓸ ꓡꓯꓸ ꓢꓲ ꓪ ꓐꓰ ꓦꓲ ꓢꓲ ꓬꓲ ꓪꓽ ꓐꓱ ꓪꓽ ꓘꓴ ꓗꓷ ꓥꓪ ꓥ ꓛꓳ ꓐꓯ ꓐꓴ꓿ ꓮꓽ ꓙꓵ ꓢꓲ ꓢꓲ ꓡꓲ ꓡꓲ ꓔꓬ ꓢꓲ ꓬꓲ ꓥꓳ ꓙꓱ ꓬꓲ ꓥꓳ ꓙꓱ ꓖꓶ ꓟ ꓐꓰ ꓬꓲ ꓥꓳ ꓙꓱ ꓬꓲ ꓥꓳ ꓙꓱ ꓟꓳꓻ ꓡꓳ ꓬꓰ ꓢꓴ ꓪꓴ-ꓢ ꓟꓴꓽ ꓗꓪ ꓟꓲ ꓠꓲ ꓙꓲ ꓢꓴ ꓐꓹ ꓐ ꓥꓪ ꓠꓴꓽ ꓔꓯ ꓙꓲ ꓢꓴ ꓠꓲꓹ ꓣꓱ ꓢꓴ ꓥꓪ ꓠꓴꓽ ꓔꓯ ꓫꓳꓹ ꓣꓱ ꓢꓴ ꓢꓲ ꓒꓽ ꓮ ꓘꓶꓸ ꓫꓸ ꓟꓳ ꓠꓲꓹ ꓟꓲ ꓕꓱ ꓗꓪ ꓣꓳ ꓟꓶ ꓕꓯ ꓗꓪ ꓠꓴ ꓤ ꓠꓱ ꓐꓳ ꓟꓶ ꓕꓯ ꓗꓪ ꓥꓪ ꓠꓴꓽ ꓕꓱ ꓡꓱ ꓦꓰꓼ ꓢꓲ ꓬꓲ ꓮꓸ ꓓꓲꓽ ꓒꓵꓽ ꓟ ꓐꓯ ꓘꓶ ꓥꓪ ꓠꓴꓽ ꓕꓱ ꓡꓱ ꓑ ꓙꓽ ꓥꓳ꓿ ꓬꓳ-ꓢꓷ ꓐꓰ ꓓꓻ ꓟ ꓡꓰ ꓠꓬ ꓪꓴ-ꓢ ꓟꓶ ꓕꓯ ꓗꓪ ꓘꓴ ꓜꓲ ꓞꓳ ꓟꓶ ꓕꓯ ꓗꓪ ꓫꓵꓻ ꓤ ꓧꓪ ꓤ ꓟꓶ ꓕꓯ ꓗꓪ ꓕꓲ ꓦꓲ ꓡ ꓞꓳ ꓒꓬꓱꓼ ꓡ ꓢꓲ ꓠꓬꓲ ꓠꓲꓹ ꓟꓲ ꓖꓳ ꓗꓪ ꓠꓬ ꓠꓲꓹ ꓟꓲ ꓥ ꓟꓲ ꓕꓱ ꓡꓱ ꓙꓳ ꓥꓳ ꓠꓲꓹ ꓐꓯ ꓗꓪ ꓐꓰ ꓟꓽ ꓡꓳ꓿ ꓕꓲ ꓣꓳ ꓞꓳ ꓕꓲ ꓣꓳ ꓛꓲ ꓕꓴ ꓡꓯꓽ ꓘꓳ ꓢꓲ ꓠꓬꓲ ꓬꓲ ꓫꓵꓽ ꓕꓲ ꓟ ꓕꓱ ꓡꓱ ꓬꓰ ꓡꓳ ꓐꓰ ꓐꓯ ꓗꓹ ꓟ ꓗꓪ ꓡꓯꓽ ꓗꓪ ꓙꓳ ꓣꓳ ꓖꓳ ꓟ ꓠꓬꓲ ꓐꓰ ꓐꓹ ꓐ ꓪꓴ-ꓢ ꓠꓴ ꓔꓯ ꓫꓸ ꓟꓳ꓿ ꓮ ꓟꓶ ꓕꓱ ꓕꓲ ꓑꓹ ꓗꓪ ꓠꓬ ꓥꓪ ꓠꓴꓽ ꓮꓽ ꓙꓵ ꓢꓴ ꓬꓲ ꓪꓽ ꓐꓱ ꓶ ꓬꓰ ꓗꓪ